ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓘꓴ ꓜꓲ ꓞꓳ ꓟꓴꓽ ꓘꓳꓼ ꓠꓯꓸꓼ ꓗꓪ 22 ꓫꓵꓽ ꓠꓽ ꓟ ꓠꓽ ꓦꓬꓼ ꓠꓬꓲ ꓥ ꓡꓳ꓿ ꓟ-ꓘꓳ ꓕꓶ 7 ꓕꓱ 1 ꓝꓲꓸ ꓗꓪ ꓐꓰ 23 ꓝꓲꓸ ꓗꓪ ꓣꓳ ꓛꓳꓽ ꓠꓬꓲ ꓠꓬ ꓟꓽ ꓓ ꓬꓴ ꓠꓬꓲ ꓟ ꓔꓯ ꓢꓲ ꓒꓽ ꓬꓰ-ꓢꓴ ꓟꓸ ꓖꓶ ꓡ ꓟ ꓠꓬ ꓣꓳ ꓟꓷꓽ ꓠꓷꓹ ꓘꓶꓽ ꓗꓪ ꓐꓰ ꓓꓰꓽ ꓫꓸ ꓕꓱ ꓟ ꓟꓽ ꓥ ꓥ꓿ ꓚꓵ ꓚꓵ ꓠꓲꓹ ꓟ ꓘꓴꓽ ꓗꓪ ꓚꓳ ꓠꓲꓹ ꓟ ꓠꓯꓸꓼ ꓗꓪ ꓐ ꓢꓲ ꓬꓰ ꓠ ꓗꓹ ꓡꓳ꓿ ꓠꓲꓹ ꓟ ꓟꓽ ꓢꓲꓽ ꓫꓬ ꓠꓬ ꓬꓲ ꓖꓳꓽ ꓥ ꓡꓳ ꓐꓰ ꓡꓰ ꓟꓸ ꓖꓶ ꓡ ꓡꓳ꓿ ꓒ-ꓡꓲ-ꓢꓷ ꓐꓴ ꓢ-ꓓꓴ-ꓗꓷ ꓐꓴ ꓙꓵꓽ ꓗ ꓟꓸ ꓒ ꓐꓴ ꓠꓬ ꓢꓲ ꓒꓽ ꓬꓰ-ꓢꓴ ꓬꓲ ꓛꓳꓽ ꓒꓯꓹ ꓐꓴ ꓡꓯꓼ ꓒꓯꓹ ꓟꓽ ꓞꓲꓽ ꓞꓲꓽ ꓜꓽ ꓜꓽ ꓟ ꓔꓯ ꓟꓳꓻ ꓠꓬ ꓕꓱ ꓡꓱ ꓬꓰ ꓟ ꓠꓬ ꓟꓽ ꓜꓳ꓿ ꓡꓲꓽ ꓒꓰꓼ ꓔꓯ ꓟꓽ ꓛꓳ ꓐꓷ꓿ ꓪꓴ-ꓢ ꓠꓲꓹ ꓡꓶꓽ ꓐꓰ ꓧꓶꓸ ꓡꓰ ꓡꓳ ꓐꓰ ꓕꓱ ꓡꓱ ꓐꓯ ꓡꓳ꓿ ꓢꓲ ꓒꓽ ꓬꓰ-ꓢꓴ ꓡꓰ ꓐꓯ ꓟ ꓠꓬ ꓞꓳ ꓤ ꓡꓰ ꓔꓶ ꓔ ꓟ ꓡꓲꓽ ꓒꓰꓼ ꓔꓯ ꓪꓴ-ꓢ ꓡꓲꓽ ꓒꓰꓼ ꓐꓰ ꓢꓳꓼ ꓔ ꓟ ꓪꓴꓸ ꓠꓬꓲ ꓠꓲ ꓕꓱ ꓡꓱ ꓐꓯ ꓟ ꓥ ꓡꓳ ꓐꓰ ꓕꓱ ꓡꓱ ꓐꓯ ꓡꓳ꓿ ꓚꓵ ꓚꓵ ꓪꓴ-ꓢ ꓠꓲꓹ ꓫꓵ ꓟ ꓠꓬ ꓠꓲꓹ ꓟ ꓥ ꓡꓳ꓿ ꓠꓲꓹ ꓟ ꓢꓲꓽ ꓫꓬ ꓠꓬ ꓪꓴ-ꓢ ꓠꓲꓹ ꓡꓶꓽ ꓔꓯ ꓛꓳ ꓐ ꓡ ꓡꓳ ꓐꓰ ꓕꓱ ꓡꓱ ꓐꓯ ꓡꓳ꓿ ꓟ-ꓘꓳ ꓕꓶ 7 ꓕꓱ 15 ꓝꓲꓸ ꓗꓪ ꓮ ꓡꓲ ꓐꓯ ꓥ ꓐꓯ ꓠꓬ ꓞꓳ ꓤ ꓠꓯꓸꓼ ꓗꓪ ꓓꓵꓽ ꓡꓰ ꓟ ꓡꓰ ꓬꓲ ꓔꓯ ꓟꓽ ꓫꓬꓻ ꓟ ꓗꓷ ꓡꓰ ꓝꓲ ꓟꓽ ꓗꓴꓸ꓿ ꓞꓳ ꓤ ꓠꓯꓸꓼ ꓗꓪ ꓐꓰ ꓓꓳ ꓡ ꓟ ꓠꓽ ꓬꓲ ꓔꓯ ꓟꓽ ꓫꓬꓻ ꓗꓷ ꓡꓰ ꓝꓲ ꓗꓴꓸ ꓡꓳ ꓐꓰ ꓕꓱ ꓡꓱ ꓐꓯ ꓡꓳ꓿ ꓣꓳ ꓧꓪꓽ ꓗꓳ ꓓꓵꓽ ꓠꓯꓸꓼ ꓗꓪ ꓓꓵꓽ ꓡ ꓟ ꓠꓬ ꓣꓳ ꓔꓯ ꓟꓽ ꓢꓲꓽ ꓟꓽ ꓫꓬꓻ ꓗꓷ ꓡꓰ ꓝꓲ ꓟꓽ ꓗꓴꓸ꓿ ꓮ ꓡꓲꓳ ꓐꓯ ꓠꓬ ꓣꓳ ꓠꓲꓹ ꓟ ꓙꓬ ꓠꓬ ꓟꓽ ꓢꓲꓽ ꓟꓽ ꓫꓬꓻ ꓗꓷ ꓡꓰ ꓟꓽ ꓐ ꓡ꓿ ꓖꓳ ꓡꓱ ꓥ ꓟꓲ ꓣꓳ ꓠꓲꓹ ꓟ ꓠꓯꓸꓼ ꓗꓪ ꓙꓳ ꓓꓳ ꓡ ꓟ ꓠꓲꓹ ꓢꓲꓽ ꓟ ꓠꓲꓹ ꓖꓳꓼ ꓟ ꓦꓬꓼ ꓛꓳꓽ ꓧꓪ ꓠꓲꓹ ꓫꓵ ꓟ ꓕꓱ ꓡꓱ ꓫꓵꓽ ꓠꓲꓹ ꓟ ꓠꓯꓸꓼ ꓗꓪ ꓐꓰ ꓓꓳ ꓡ ꓟ ꓓꓰꓽ ꓢꓲ ꓞꓳ ꓤ ꓔꓯ ꓟꓽ ꓢꓲꓽ ꓟꓽ ꓫꓬꓻ ꓗꓷ ꓡꓰ ꓝꓲ ꓟ ꓥ ꓡꓳ ꓐꓰ ꓕꓱ ꓡꓱ ꓐꓯ ꓡꓳ꓿ ꓖꓳ ꓡꓱ ꓠꓬꓲ ꓠꓬꓲꓸ ꓠꓬꓲ ꓣꓳ ꓠꓯꓸꓼ ꓗꓪ ꓣꓳ ꓚꓬꓹ ꓟ ꓠꓬ ꓠꓲꓹ ꓟ ꓠꓯꓸꓼ ꓗꓪ ꓢꓲꓽ ꓫꓬ ꓠꓹ ꓟ ꓖꓳ ꓟ ꓠꓬ ꓟꓬꓽ ꓠꓬꓲ ꓐꓷ ꓠꓬꓲ ꓬꓹ ꓚꓬꓹ ꓟ ꓥ ꓡꓳ꓿ ꓙꓲꓽ ꓗ ꓐꓯ ꓟꓸ ꓕꓶ 4 ꓕꓱ 6 ꓝꓲꓸ ꓗꓪ ꓡꓰ ꓐꓯ ꓔ ꓥ ꓐꓯ ꓠꓬ ꓪꓴ-ꓢ ꓐꓯ ꓘꓶꓽ ꓔꓯ ꓪꓴ-ꓢ ꓙꓲꓽ ꓗ ꓔꓯ ꓒꓵꓽ ꓛꓳ ꓠꓬ ꓞꓳ ꓫꓵꓽ ꓐꓴ ꓒꓬꓱꓽ ꓕꓯ ꓗꓪ ꓠꓴ ꓪꓽ ꓠꓽ ꓙꓽ ꓗꓴꓸ ꓠꓲꓹ ꓐꓰ ꓢꓷꓸ ꓠꓲꓹ ꓙꓳˍ ꓟ ꓟꓳꓸ ꓖꓶ ꓓꓳ ꓡ ꓟ ꓥ ꓢꓲ ꓠꓴ ꓪꓽ ꓔꓯ ꓠꓽ ꓙꓽ ꓗꓴꓸ ꓠꓲꓹ ꓐꓰ ꓢꓷꓸ ꓠꓲꓹ ꓙꓳˍ ꓟ ꓑ ꓫꓬꓼ ꓕꓲ ꓫꓵꓽ ꓥ ꓐꓷ ꓐꓰ ꓐꓯ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓙꓵꓽ ꓗ ꓔꓯ ꓪꓴ-ꓢ ꓐꓯ ꓘꓶꓽ ꓔꓯ ꓓꓰꓽ ꓢꓲ ꓟꓷꓽ ꓠꓷꓹ ꓘꓶꓽ ꓗꓪ ꓐꓰ ꓐꓯˍ ꓟ ꓓꓯꓽ ꓢꓲ ꓚꓵ ꓚꓵ ꓛꓳˍ ꓟ ꓠꓽ ꓣꓳ ꓚꓬꓹ ꓡꓳ꓿ ꓛꓳˍ ꓟ ꓕꓱ ꓟ ꓕꓱ ꓐꓱ ꓠꓬ ꓟꓷꓽ ꓠꓷꓹ ꓘꓶꓽ ꓗꓪ ꓐꓰ ꓠꓽ ꓮꓽ ꓘꓶꓸ ꓐꓯ ꓗꓴ꓿ ꓖꓳ ꓡꓱ ꓥ ꓟꓲ ꓚꓵ ꓚꓵ ꓠꓲꓹ ꓟ ꓠꓯꓸꓼ ꓗꓪ ꓠꓬ ꓠꓲꓹ ꓟ ꓖꓳꓼˍ ꓡꓳ꓿ ꓢꓳ ꓔꓯ ꓟꓽ ꓗꓸ ꓛꓲ ꓡꓰ ꓠ꓾ ꓢꓳ ꓔꓯ ꓟꓽ ꓐꓯ ꓠꓬꓲ ꓔ ꓟ ꓐꓯ꓾ ꓢꓳ ꓔꓯ ꓠꓲꓹ ꓖꓳꓼ꓾ ꓢꓳ ꓟꓽ ꓪ ꓡꓰ ꓠ ꓬꓲ꓾ ꓢꓳ ꓐꓰ ꓪꓽ ꓡꓯꓽ ꓧꓳ ꓕꓽ ꓡꓯꓽ ꓧꓳ ꓠ ꓟꓽ ꓙꓲ ꓠ ꓬꓲ꓾ ꓫꓸ ꓕꓱ ꓢꓳ ꓔꓯ ꓠꓵꓻ ꓠꓲꓹ ꓗꓷ ꓟꓽ ꓐ ꓡ ꓠ ꓠꓲꓹ ꓖꓳꓼˍ ꓟ ꓠꓲꓹ ꓟ ꓙꓳ ꓠ ꓟꓸ ꓖꓶ ꓕꓱ ꓡꓱ ꓬꓰˍ ꓟ ꓙꓳˍ ꓡꓳ꓿ ꓠꓬꓲꓸ ꓠꓬꓲ ꓣꓳ ꓠꓲꓹ ꓟ ꓠꓯꓸꓼ ꓗꓪ ꓐꓰ ꓓꓳ ꓡ ꓟ ꓙꓲˍ ꓟ ꓠꓲꓹ ꓟ ꓡꓰ ꓪꓴ-ꓢ ꓙꓵꓽ ꓗ ꓔꓯ ꓛꓳ ꓐ ꓡ ꓟ ꓢꓲ ꓤ ꓐꓴ ꓒꓬꓱꓼ ꓡ ꓠ ꓢꓯꓼ ꓕꓵꓼ ꓔꓬ ꓓꓴ ꓬꓰ ꓡꓯ꓿ ꓪꓴ-ꓢ ꓠꓴ ꓪꓽ ꓔꓯ ꓶꓼ ꓥꓳ ꓚꓱꓼ ꓗꓷ ꓝꓲ꓿